ꓦ ꓡꓳ꓾ ꓮꓽ ꓙꓵ ꓢꓯꓸ ꓔꓯ ꓕꓲ ꓧꓪ ꓧꓪ ꓩꓴ ꓢꓴ ꓔꓶ ꓗꓪ ꓚꓬꓴ ꓧꓪ ꓧꓪ ꓐꓰ ꓐꓯ ꓩꓴ ꓡ ꓥꓳ꓿ ꓠꓴ ꓪꓽ ꓙꓵ ꓢꓲ ꓥ ꓟꓲ ꓧꓪ ꓧꓪ ꓔꓲ ꓔꓬ ꓐꓷ ꓥ ꓐꓰ ꓥꓳ ꓡꓳ ꓩꓴ ꓡ ꓥꓳ꓿ ꓠꓬꓲꓸ ꓠꓬꓲ ꓥ ꓟꓲ ꓣꓳ ꓟꓽ ꓢꓲ ꓟꓽ ꓓ ꓟ ꓕꓲ ꓠꓬꓲ ꓕꓲ ꓠꓬꓲ ꓗꓪ ꓟꓽ ꓣꓱꓽ ꓟꓽ ꓓ ꓟ ꓠ ꓠꓬꓲ ꓥꓳ ꓠꓯ ꓮꓢꓲ ꓐꓯ ꓟ ꓕꓱ ꓕꓲ ꓘꓶꓽ ꓔꓯ ꓣꓳ ꓢꓲ ꓠꓬꓲ ꓫꓸ ꓕꓱ ꓘꓶꓽ ꓡꓰ ꓐꓳ ꓓ ꓥ ꓥꓳ ꓠꓯ꓿ ꓮꓢꓲ ꓐꓯ ꓓꓽ ꓠꓲ ꓠ ꓠꓬꓲ ꓖꓶ ꓐꓯ ꓥ ꓠꓬꓲ ꓓꓰꓽ ꓓꓴ ꓟ ꓔꓯ ꓖꓶ ꓡꓰ ꓐꓯ ꓥ ꓥꓳ ꓠꓯ꓿ ꓖꓳ ꓡꓱ ꓠꓬꓲ ꓕꓱ ꓕꓲ ꓘꓶꓽ ꓟ ꓔꓯ ꓜꓲ ꓜꓲ ꓟꓴ ꓟꓴ ꓢꓳ ꓠꓹ ꓟ ꓐꓱ ꓬꓲ ꓪꓴꓸ ꓔꓴ ꓗꓪ ꓐꓰ ꓟꓴꓽ ꓗꓪ ꓛꓲ ꓠꓽ ꓪꓯꓼ ꓝꓲ ꓥꓳ ꓠꓯ꓿ ꓠꓴ ꓪꓽ ꓐꓱ ꓙꓲ ꓖꓴ ꓙꓳ ꓟ ꓓꓰꓽ ꓗ ꓕꓲ ꓘꓶꓽ ꓡꓰ ꓢꓳ ꓜꓰ ꓡ ꓥꓳ꓿ ꓖꓳ ꓡꓱ ꓠꓬꓲ ꓣꓳ ꓢꓳ ꓪꓴꓸ ꓔꓴ ꓓꓴ ꓬꓲ ꓡꓯ꓿ ꓬꓲ ꓪꓴꓸ ꓕꓲ ꓘꓶꓽ ꓗꓪ ꓣꓳ ꓢꓴ ꓓꓴ ꓠꓲ ꓮꓢꓲ ꓟꓲ ꓥꓪ ꓔꓯ ꓠ ꓠꓬꓲ ꓐꓯ ꓟ ꓥ ꓪ ꓥꓳ ꓠꓯ꓿ ꓮꓢꓲ ꓟꓲ ꓥꓪ ꓔꓯ ꓠ ꓠꓬꓲ꓿ Did you ask me? ꓠꓴ ꓥꓪ ꓔꓯ ꓠ ꓠꓬꓲ ꓪ ꓐꓯ ꓟ ꓥ ꓪ ꓥꓳ ꓠꓯ꓿ Did you ask me? ꓥꓪ ꓔꓯ ꓠꓴ ꓠ ꓠꓬꓲ ꓪ꓿ Why did you ask me? ꓥꓳ ꓠꓯ꓿ ꓠꓴ ꓥꓪ ꓔꓯ ꓮ ꓡꓲ ꓗꓸ ꓢꓲ ꓠ ꓠꓬꓲ ꓪ ꓐꓯ ꓟ ꓥ ꓪ ꓥꓳ ꓠꓯ꓿ ꓠꓴ ꓥꓪ ꓔꓯ ꓮ ꓡꓲ ꓗꓸ ꓢꓲ ꓠ ꓠꓬꓲ ꓡ ꓐꓯ ꓟ ꓥꓳ꓿ Why did you ask me? ꓠꓴ ꓥꓪ ꓔꓯ ꓮ ꓡꓲ ꓗꓸ ꓢꓲ ꓠ ꓠꓬꓲ ꓡ ꓥ ꓠꓬꓲ ꓠꓴ ꓥꓪ ꓔꓯ ꓮ ꓡꓲ ꓗꓸ ꓢꓲ ꓠ ꓠꓬꓲ ꓪ ꓐꓯ ꓟ ꓥ ꓪ꓿ When did you ask me? ꓠꓴ ꓥꓪ ꓔꓯ ꓕꓽ ꓠ ꓠꓬꓲ ꓪ ꓐꓯ ꓟ ꓥ ꓪ ꓥꓳ ꓠꓯ꓿ When did you ask me? ꓠꓴ ꓥꓪ ꓔꓯ ꓕꓽ ꓠ ꓠꓬꓲ ꓪ ꓐꓯ ꓟ ꓥꓳ꓿ What did you ask me? ꓥꓪ ꓔꓯ ꓠꓴ ꓮꓸ ꓫꓵ ꓠ ꓠꓬꓲ ꓪ ꓐꓯ ꓟ ꓥ ꓪ ꓥꓳ ꓠꓯ꓿ What did you ask me? ꓥꓪ ꓔꓯ ꓥꓳ ꓠꓯ ꓠꓴ ꓥꓪ ꓔꓯ ꓮꓸ ꓫꓵ ꓠ ꓠꓬꓲ ꓪ ꓐꓰ ꓐꓯ ꓟ ꓥꓳ꓿ Don't ask me. ꓥꓪ ꓔꓯ ꓕꓽ ꓠ ꓠꓬꓲ ꓐꓯ ꓟ ꓥ ꓪ꓿ Don't ask me. ꓥꓪ ꓔꓯ ꓕꓽ ꓠ ꓠꓬꓲ ꓥꓳ ꓠꓯ꓿ ꓡꓯꓼ ꓫꓵ ꓢꓴ ꓡꓰ ꓥꓳ ꓠꓯ꓿ Don't ask me now. ꓕꓲ ꓑ ꓥꓪ ꓔꓯ ꓕꓽ ꓠ ꓠꓬꓲ ꓐꓯ ꓟ ꓥ ꓪ ꓥꓳ ꓠꓯ꓿ Don't ask me now. ꓕꓲ ꓑ ꓥꓪ ꓔꓯ ꓕꓽ ꓠ ꓠꓬꓲ ꓥ ꓠꓬꓲ꓿ Don't ask me here. ꓕꓲ ꓘꓪ ꓥꓪ ꓔꓯ ꓕꓽ ꓠ ꓠꓬꓲ ꓐꓯ ꓟ ꓥ ꓪ ꓥꓳ ꓠꓯ꓿ Don't ask me here. ꓕꓲ ꓘꓪ ꓥꓪ ꓔꓯ ꓕꓽ ꓠ ꓠꓬꓲ ꓐꓯ ꓟ ꓥꓳ꓿ Let them ask me. ꓥꓪ ꓔꓯ ꓬꓲ ꓪꓽ ꓡꓰ ꓠ ꓠꓬꓲ ꓝꓲ ꓐꓯ ꓟ ꓥ ꓪ ꓥꓳ ꓠꓯ꓿ Let them ask me. ꓥꓪ ꓔꓯ ꓬꓲ ꓪꓽ ꓡꓰ ꓠ ꓠꓬꓲ ꓝꓲ꓿ Ask what you need. ꓠꓴ ꓮꓸ ꓫꓵ ꓣꓱꓽ ꓬꓰ ꓟ ꓠ ꓠꓬꓲ ꓐꓰ ꓐꓯ ꓟ ꓥꓳ꓿ Ask what you need. ꓠꓴ ꓮꓸ ꓫꓵ ꓣꓱꓽ ꓬꓰ ꓟ ꓠ ꓠꓬꓲ꓿ Why don't you ask them? ꓠꓴ ꓬꓲ ꓪꓽ ꓔꓯ ꓮ ꓡꓲ ꓗꓸ ꓢꓲ ꓟꓽ ꓠ ꓠꓬꓲ ꓡ ꓐꓯ ꓟ ꓥ ꓪ ꓥꓳ ꓠꓯ꓿ ꓥ ꓠꓬꓲ ꓬꓲ ꓪꓽ ꓔꓯ ꓠꓴ ꓮ ꓡꓲ ꓗꓸ ꓢꓲ ꓟꓽ ꓠ ꓠꓬꓲ ꓡ꓿ Why don't you ask them? Why don't you ask them? ꓪꓴꓸ ꓡꓰ ꓖꓶ ꓐꓯ ꓖꓶ ꓓ ꓥꓳ ꓠꓯ꓿ ꓮ ꓔꓯ ꓕꓶꓻ ꓠ ꓠꓴ ꓮ ꓡꓲ ꓥ ꓬꓲ ꓪꓽ ꓔꓯ ꓠꓴ ꓮ ꓡꓲ ꓗꓸ ꓢꓲ ꓟꓽ ꓠ ꓠꓬꓲˍ ꓡ ꓐꓯˍ ꓟ ꓥꓳ꓿ Who wants to ask? ꓮꓽ ꓟ ꓠ ꓠꓬꓲ ꓠꓲꓹ ꓫꓵˍ ꓡ ꓥꓳ ꓠꓯ꓾ ꓥ ꓠꓬ ꓮ ꓡꓲ ꓟ ꓠ ꓠꓬꓲ ꓠꓲꓹ ꓫꓵˍ ꓡ ꓐꓯˍ ꓟ ꓥꓳ ꓠꓯ꓾ Who wants to ask? ꓮ ꓡꓲ ꓟ ꓠ ꓠꓬꓲ ꓠꓲꓹ ꓫꓵˍ ꓡ꓿ When did you ask them? ꓬꓲ ꓪꓽ ꓔꓯ ꓠꓴ ꓮ ꓕꓽ ꓠ ꓠꓬꓲ ꓪꓽ ꓐꓯˍ ꓟ ꓥꓳ ꓠꓯ꓾ When did you ask them? ꓬꓲ ꓪꓽ ꓔꓯ ꓠꓴ ꓮ ꓕꓽ ꓠ ꓠꓬꓲ ꓪꓽ꓿ Did you ask to supervisor? ꓠꓴ ꓟꓲꓽ ꓧꓳꓽ ꓢꓴ ꓔꓯ ꓠ ꓠꓬꓲ ꓪꓽ ꓐꓯˍ ꓟ ꓥꓳ ꓠꓯ꓾ Did you ask to supervisor? ꓥꓳ ꓠꓯ꓾ ꓠꓴ ꓟꓲꓽ ꓧꓳꓽ ꓢꓴ ꓔꓯ ꓠ ꓠꓬꓲ ꓪꓽ꓿ Did you ask to pastor? ꓠꓴ ꓟꓸ ꓒ ꓔꓯ ꓠ ꓠꓬꓲ ꓪꓽ ꓐꓯˍ ꓟ ꓥꓳ ꓠꓯ꓾ ꓑꓸ-ꓢꓲ-ꓕꓷ ꓐꓯ ꓕꓯ ꓠꓲ ꓘꓴ ꓜꓲ ꓢꓴ ꓔꓯ ꓧꓳꓽ ꓢꓴ ꓟꓸ ꓒ ꓪꓴꓽ ꓔꓯ ꓐꓯˍ ꓟ ꓥ ꓪꓽ ꓥꓳ ꓠꓯ꓾ ꓙꓳꓽ ꓟꓸ ꓒ ꓕꓲ ꓩꓴꓸ ꓕꓲ ꓩꓴꓸ ꓔꓯ ꓟꓽ ꓐꓯˍ ꓥꓳ ꓠꓯ꓾ Did you ask to pastor? ꓠꓴ ꓟꓸ ꓒ ꓔꓯ ꓠ ꓠꓬꓲ ꓪꓽ꓿ How do I ask? ꓥꓪ ꓮ ꓡꓲ ꓢꓲ ꓠ ꓠꓬꓲ ꓠꓯꓹ ꓡ ꓐꓯˍ ꓟ ꓥ ꓪꓽ ꓥꓳ ꓠꓯ꓾ ꓮ ꓡꓲ ꓢꓲ ꓠ ꓠꓬꓲ ꓠ ꓗꓹ ꓡ꓿ How do I ask? ꓥꓪ ꓮ ꓡꓲ ꓢꓲ ꓠ ꓠꓬꓲ ꓠꓯꓹ ꓡ꓿ How did you ask? ꓠꓴ ꓮ ꓡꓲ ꓠ ꓠꓬꓲ ꓪꓽ ꓐꓯˍ ꓟ ꓥ ꓪꓽ ꓥꓳ ꓠꓯ꓾ How did you ask? ꓠꓴ ꓮ ꓡꓲ ꓠ ꓠꓬꓲ ꓪꓽ꓿ How do I ask him? ꓬꓲ ꓔꓯ ꓥꓪ ꓮ ꓡꓲ ꓢꓲ ꓠ ꓠꓬꓲ ꓠꓯꓹ ꓡ ꓥꓳ ꓠꓯ꓾ How do I ask him? ꓬꓲ ꓔꓯ ꓥꓪ ꓮ ꓡꓲ ꓠ ꓠꓬꓲ ꓠꓯꓹ ꓡ ꓐꓯˍ ꓟ ꓥ ꓪꓽ ꓥꓳ ꓠꓯ꓾ How did he ask you? ꓠꓴ ꓔꓯ ꓬꓲ ꓮ ꓡꓲ ꓠ ꓠꓬꓲ ꓡ ꓪꓽ ꓐꓯˍ ꓟ ꓥ ꓪꓽ ꓥꓳ ꓠꓯ꓾ How did he ask you? ꓠꓴ ꓔꓯ ꓬꓲ ꓮ ꓡꓲ ꓠ ꓠꓬꓲ ꓡ ꓪꓽ ꓐꓯˍ ꓟ ꓥꓳ꓿ How to ask him? ꓬꓲ ꓔꓯ ꓮ ꓡꓲ ꓠ ꓠꓬꓲ ꓠꓯꓹ ꓡ꓿ How to ask him? ꓬꓲ ꓔꓯ ꓮ ꓡꓲ ꓠ ꓠꓬꓲ ꓠꓯꓹ ꓡ꓿ I want to ask. ꓥꓪ ꓠ ꓠꓬꓲ ꓠꓲꓹ ꓫꓵˍ ꓡꓳ ꓐꓯˍ ꓟ ꓥ ꓪꓽ ꓥꓳ ꓠꓯ꓾ I want to ask. ꓥꓪ ꓠ ꓠꓬꓲ ꓠꓲꓹ ꓫꓵˍ ꓡꓳ꓿ Ask what you want. ꓠꓴ ꓮꓸ ꓫꓵ ꓠꓲꓹ ꓫꓵˍ ꓟ ꓠ ꓠꓬꓲ ꓐꓯˍ ꓟ ꓥ ꓪꓽ ꓥꓳ ꓠꓯ꓾ Ask what you want. ꓠꓴ ꓮꓸ ꓫꓵ ꓠꓲꓹ ꓫꓵˍ ꓟ ꓠ ꓠꓬꓲ꓿ Don't ask them. ꓬꓲ ꓪꓽ ꓔꓯ ꓕꓽ ꓠ ꓠꓬꓲ꓿ Don't ask them. ꓬꓲ ꓪꓽ ꓔꓯ ꓕꓽ ꓠ ꓠꓬꓲ꓿ Did he ask you? ꓠꓴ ꓔꓯ ꓬꓲ ꓠ ꓠꓬꓲ ꓡ ꓪꓽ꓿ Did he ask you? ꓠꓴ ꓔꓯ ꓬꓲ ꓠ ꓠꓬꓲ ꓡ ꓪꓽ ꓐꓯˍ ꓟ ꓥꓳ꓿ He didn't ask me. ꓬꓲ ꓥꓪ ꓔꓯ ꓟꓽ ꓠ ꓠꓬꓲ ꓡ ꓡꓳ ꓐꓯˍ ꓟ ꓥꓳ ꓠꓯ꓾ He didn't ask me. ꓥꓪ ꓔꓯ ꓬꓲ ꓟꓽ ꓠ ꓠꓬꓲ ꓡ ꓡꓳ꓿ Didn't ꓐꓯ ꓓꓴ ꓕꓲ ꓘꓶꓽ ꓟ꓾ did not ꓐꓯ ꓓꓴ ꓕꓲ ꓘꓶꓽ ꓟ ꓗ ꓬꓰ ꓥꓳ ꓐꓯ꓿ I don't ask. ꓥꓪ ꓟꓽ ꓠ ꓠꓬꓲˍ ꓡꓳ ꓐꓯˍ ꓟ ꓥꓳ ꓠꓯ꓾ I don't ask. ꓥꓪ ꓟꓽ ꓠ ꓠꓬꓲˍ ꓡꓳ꓿ Can I ask you? ꓠꓴ ꓔꓯ ꓥꓪ ꓠ ꓠꓬꓲ ꓐ ꓡ ꓡ ꓐꓯˍ ꓟ ꓥ ꓪꓽ ꓥꓳ ꓠꓯ꓾ Can I ask you? ꓠꓴ ꓔꓯ ꓥꓪ ꓠ ꓠꓬꓲ ꓐ ꓡ ꓡ꓿ Can I ask you something? ꓠꓴ ꓔꓯ ꓥꓪ ꓕꓲ ꓫꓵꓽ ꓠ ꓠꓬꓲ ꓐ ꓡ ꓡ ꓐꓯˍ ꓟ ꓥ ꓪꓽ ꓥꓳ ꓠꓯ꓾ Can I ask you something? ꓠꓴ ꓔꓯ ꓥꓪ ꓕꓲ ꓫꓵꓽ ꓠ ꓠꓬꓲ ꓐ ꓡ ꓡ ꓐꓯˍ ꓟ ꓥꓳ꓿ ꓡꓯꓼ ꓫꓵ ꓣꓳ ꓢꓴ ꓣꓳ ꓡꓯ꓿ I didn't ask you. ꓠꓴ ꓔꓯ ꓥꓪ ꓟꓽ ꓠ ꓠꓬꓲˍ ꓡꓳ ꓐꓯˍ ꓟ ꓥ ꓪꓽ ꓥ ꓠꓯ꓾ I didn't ask you. ꓠꓴ ꓔꓯ ꓥꓪ ꓟꓽ ꓠ ꓠꓬꓲˍ ꓡꓳ꓿ Why didn't you ask them? ꓠꓴ ꓬꓲ ꓪꓽ ꓔꓯ ꓮ ꓡꓲ ꓗꓸ ꓢꓲ ꓟꓽ ꓠ ꓠꓬꓲˍ ꓡ꓿ Why didn't you ask them? ꓠꓴ ꓬꓲ ꓪꓽ ꓔꓯ ꓮ ꓡꓲ ꓗꓸ ꓢꓲ ꓟꓽ ꓠ ꓠꓬꓲˍ ꓡ ꓐꓰ ꓐꓯˍ ꓟ ꓥꓳ꓿ ꓡꓯꓼ ꓫꓵ ꓣꓱꓽ ꓢꓴ ꓡꓰ ꓮꓽ ꓚ ꓫꓵ ꓔ ꓡ ꓐꓯ ꓖꓶ ꓟꓲ ꓡꓯꓼ ꓫꓵ ꓢꓴ ꓕꓽ ꓠꓲ ꓡꓯꓼ ꓫꓵ ꓢꓷꓸ ꓡ ꓥꓳ ꓥ ꓠꓯ꓾ I want to ask you. ꓠꓴ ꓔꓯ ꓥꓪ ꓠ ꓠꓬꓲ ꓠꓲꓹ ꓫꓵˍ ꓡꓳ꓿ I want to ask you. ꓠꓴ ꓔꓯ ꓥꓪ ꓠ ꓠꓬꓲ ꓠꓲꓹ ꓫꓵˍ ꓡꓳ꓿ I want to ask you something. ꓠꓴ ꓔꓯ ꓥꓪ ꓕꓲ ꓫꓵꓽ ꓠ ꓠꓬꓲ ꓠꓲꓹ ꓫꓵˍ ꓡꓳ ꓐꓯˍ ꓟ ꓥꓳ ꓥ ꓠꓯ꓾ I want to ask you something. ꓠꓴ ꓔꓯ ꓥꓪ ꓕꓲ ꓫꓵꓽ ꓠ ꓠꓬꓲ ꓠꓲꓹ ꓫꓵˍ ꓡꓳ꓿ Do you have to ask? ꓠꓴ ꓔꓯ ꓠ ꓠꓬꓲ ꓓꓴ ꓙꓳˍ ꓡ ꓐꓯˍ ꓟ ꓥ ꓪꓽ ꓥ ꓠꓯ꓾ Do you have to ask? ꓠꓴ ꓔꓯ ꓠ ꓠꓬꓲ ꓓꓴ ꓙꓳˍ ꓡ꓿ Do you have to ask me? ꓥꓪ ꓔꓯ ꓠꓴ ꓠ ꓠꓬꓲ ꓓꓴ ꓙꓳˍ ꓡ ꓐꓯˍ ꓟ ꓥ ꓪꓽ ꓥ ꓠꓯ꓾ ꓥ ꓠꓬꓲ ꓠꓴ ꓥꓪ ꓔꓯ ꓠ ꓠꓬꓲ ꓓꓴ ꓙꓳˍ ꓡ ꓐꓯˍ ꓕꓯ ꓠꓲ꓾ Do you have to ask me? ꓥꓪ ꓔꓯ ꓐꓯˍ ꓥ꓾ ꓥꓪ ꓔꓯ ꓠꓴ ꓠ ꓠꓬꓲ ꓓꓴ ꓙꓳˍ ꓡ꓿ Do you have to ask question? ꓠꓴ ꓔꓯ ꓠ ꓠꓬꓲ ꓓꓴ ꓠ ꓠꓬꓲ ꓘꓶꓽ ꓙꓳˍ ꓡ ꓐꓯˍ ꓟ ꓥ ꓪꓽ ꓥ ꓠꓯ꓾ Do you have to ask question? ꓠꓴ ꓔꓯ ꓠ ꓠꓬꓲ ꓓꓴ ꓠ ꓠꓬꓲ ꓘꓶꓽ ꓙꓳˍ ꓡ꓿ Let me ask. ꓥꓪ ꓔꓯ ꓠ ꓠꓬꓲ ꓝꓲ ꓡꓯ꓿ Let me ask. ꓥꓪ ꓔꓯ ꓠ ꓠꓬꓲ ꓝꓲ ꓡꓯ ꓥ ꓠꓯ꓾ Let me ask him. ꓥꓪ ꓔꓯ ꓬꓲ ꓔꓯ ꓠ ꓠꓬꓲ ꓝꓲ ꓡꓯ ꓐꓯˍ ꓟ ꓥ ꓪꓽ ꓥ ꓠꓯ꓾ Let me ask him. ꓥꓪ ꓔꓯ ꓬꓲ ꓔꓯ ꓠ ꓠꓬꓲ ꓝꓲ ꓡꓯ꓿ ꓬꓲ ꓟꓶˍ ꓕꓲ ꓘꓶꓽ ꓟ ꓣꓱꓽ ꓢꓴ ꓓꓴ ꓠꓲ꓾ Ask me what you want to learn. ꓠꓴ ꓮꓸ ꓫꓵ ꓢꓴ ꓠꓲꓹ ꓫꓵˍ ꓟ ꓥꓪ ꓔꓯ ꓠ ꓠꓬꓲ ꓡꓯ ꓐꓯˍ ꓟ ꓥ ꓪꓽ ꓥ ꓠꓯ꓾ Ask me what you want to learn. ꓠꓴ ꓮꓸ ꓫꓵ ꓢꓴ ꓠꓲꓹ ꓫꓵˍ ꓟ ꓥꓪ ꓔꓯ ꓠ ꓠꓬꓲ ꓡꓯ ꓐꓰ ꓐꓯˍ ꓟ ꓥ ꓪꓽ ꓥ ꓠꓯ꓾ ꓡꓯꓼ ꓫꓵ ꓗꓪ ꓠꓬꓲ ꓝꓸ ꓢꓲ ꓠꓲ ꓥ ꓟꓲ ꓢꓴ ꓣꓱꓽ ꓙꓽ ꓥꓳ ꓥ ꓠꓯ꓾ ꓮꓽ ꓙꓵ ꓢꓴ ꓮꓽ ꓘꓶꓸ ꓢꓯꓼ ꓕꓵꓼ ꓡꓯ ꓡꓯꓼ ꓫꓵ ꓟꓸ ꓖꓶ ꓩꓴ ꓡ ꓥꓳ ꓥ ꓠꓯ꓾ ꓛꓳꓽ ꓒꓯꓹ ꓔꓯ ꓐꓱ ꓖꓶˍ ꓟ ꓟꓲꓽ ꓙꓳ ꓝꓲ ꓠꓴ ꓢꓷꓸ ꓔ ꓟ ꓮ ꓕꓲ ꓘꓶꓽ ꓟꓸ ꓖꓶ ꓡꓯꓽ ꓘꓳˍ ꓟ ꓗꓪ ꓟꓬꓽ ꓠꓬꓲ ꓪꓴꓽ ꓡ ꓝꓲ꓿ ꓮꓽ ꓙꓵ ꓢꓴ ꓧꓪꓸ ꓧꓪ ꓔꓬ ꓧꓪ ꓧꓪ꓿